ꓮꓽ ꓙꓵ ꓢꓴ ꓔꓯ ꓧꓪꓸ ꓧꓪ ꓟꓲ ꓟꓲ ꓥ ꓕꓲ ꓦꓲ ꓡ ꓞꓳ ꓘꓴꓽ ꓗꓪ ꓛꓬꓻ ꓡꓰˍ ꓟ ꓥꓳꓽ ꓡꓰˍ ꓟ ꓝꓴꓲ ꓔꓯ ꓖ ꓖꓶ ꓡꓯꓽ ꓘꓳ ꓠꓽ ꓗꓸ ꓡꓳ ꓐꓯˍ ꓟ ꓗꓪ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓕꓲ ꓠꓬꓲ ꓙꓳˍ ꓕꓯ ꓦꓲ ꓘꓴꓽ ꓕꓲ ꓦꓲ ꓘꓴꓽ ꓗꓪ ꓟꓶꓼ ꓘꓶꓼ ꓪꓽ ꓘꓴ ꓠꓹ ꓟ ꓐꓱ ꓶ ꓬꓲ ꓟꓹ ꓟ ꓠꓬ ꓬꓲ ꓤ ꓠꓱ ꓐꓴ ꓔꓯ ꓘꓴˍ ꓡꓳ꓿ ꓖꓳ ꓕꓯ ꓛꓳ ꓘꓳꓼ ꓡꓳˍ ꓟ ꓤ ꓠꓱ ꓕꓲ ꓪꓽ ꓠꓬ ꓟꓶꓼ ꓘꓶꓼ ꓬꓲ ꓔ ꓪꓽ ꓟꓽ ꓘꓴ ꓬꓲ ꓔ ꓖꓴ ꓗꓪ ꓬꓲ ꓔ ꓔꓬ ꓟ ꓔꓯ ꓬꓲ ꓟꓹ ꓟ ꓡꓳꓸ ꓟꓳꓻ ꓪ ꓓꓻˍ ꓡꓳ꓿ ꓖꓳ ꓕꓯ ꓬꓲ ꓟꓹ ꓟ ꓠꓬ ꓑ ꓕꓲ ꓗꓪ ꓙꓰ ꓢꓲ ꓥꓪꓸ ꓤ ꓮ ꓡꓲ ꓗꓷ ꓢꓲ ꓠꓴ ꓬꓲ ꓔ ꓪꓽ ꓟꓽ ꓘꓴ ꓬꓲ ꓔ ꓔꓬ ꓡ ꓐꓯˍ ꓡꓳ꓿ ꓖꓳ ꓕꓯ ꓬꓲ ꓤ ꓐꓯ ꓖꓶˍ ꓟ ꓠꓬ ꓮ ꓟꓳ ꓮ ꓬꓲ ꓒꓴ ꓔꓯꓽ ꓢꓲ ꓗꓪ ꓪꓴ-ꓢ ꓡꓰ ꓶꓼ ꓥꓳꓽ ꓟꓽ ꓙꓱꓽ ꓖꓶˍ ꓟ ꓔꓯ ꓥꓪ ꓢꓷꓸˍ ꓡꓳ ꓐꓯˍ ꓡꓳ꓿ ꓖꓳ ꓕꓯ ꓬꓲ ꓟꓹ ꓠꓬ ꓮ ꓡꓲ ꓗ ꓡꓲ ꓪꓯꓼ ꓐꓯˍ ꓕꓯ ꓟꓳꓼ ꓡꓳ ꓕꓯ ꓮ ꓬꓲ ꓡꓰ ꓥꓪ ꓔꓯ ꓠꓸ ꓘꓴ ꓗꓪ ꓚꓴꓹ ꓖꓶ ꓡꓺꓳ ꓐꓯˍ ꓡꓳ꓿ ꓖꓳ ꓕꓯ ꓬꓲ ꓟꓹ ꓟ ꓡꓰ ꓐꓯ ꓖꓶˍ ꓟ ꓠꓬ ꓛꓴꓽ ꓙꓳ ꓢꓴ ꓔꓯ ꓠꓲꓹ ꓠꓴ ꓠꓽ ꓗꓸ ꓡꓳ ꓐꓰ ꓬꓲ ꓟꓹ ꓠꓲꓽ ꓬꓲ ꓤ ꓔꓯ ꓐꓯˍ ꓡꓳ꓿ ꓖꓳ ꓕꓯ ꓬꓲ ꓤ ꓐꓯ ꓖꓶˍ ꓟ ꓠꓬ ꓮ ꓬꓲ ꓒꓴ ꓠꓬ ꓥꓪ ꓛꓴꓽ ꓙꓳ ꓢꓴ ꓟꓽ ꓥ꓿ ꓖꓳ ꓡꓱ ꓥ ꓟꓽ ꓪꓴꓸ ꓠꓬꓲ ꓥꓪ ꓬꓲ ꓔꓯ ꓝꓴꓲ ꓬꓰˍ ꓟꓽ ꓐ ꓡ ꓐꓰ ꓬꓲ ꓟꓹ ꓔꓯ ꓐꓯˍ ꓡꓳ꓿ ꓛꓳ ꓘꓳꓼ ꓡꓳˍ ꓟ ꓤ ꓠꓱ ꓤ ꓠꓬ ꓬꓲ ꓮ ꓬꓲ ꓡꓰ ꓬꓲ ꓠꓸ ꓘꓴ ꓗꓪ ꓚꓴꓹ ꓡ ꓟ ꓪꓴꓸ ꓠꓬꓲ ꓬꓲ ꓔꓯ ꓓꓶꓽ ꓗꓷ ꓟ ꓝꓴꓲ ꓔꓯ ꓗꓸ ꓖꓶ ꓟꓽ ꓐ ꓡ ꓐꓰ ꓬꓲ ꓟꓹ ꓟ ꓔꓯ ꓐꓯˍ ꓡꓳ꓿ ꓖꓳ ꓡꓱ ꓐꓰ ꓬꓲ ꓪꓽ ꓦꓲ ꓑ ꓕꓲ ꓗꓪ ꓥ ꓟꓲ ꓬꓲ ꓠꓬꓲ ꓤ ꓬꓲ ꓓꓶꓽ ꓡꓯꓽ ꓘꓳˍ ꓟ ꓮꓽ ꓟꓬꓹ ꓦꓲ ꓙꓳˍ ꓟ ꓔꓯ ꓡꓳꓸ ꓟꓳꓻ ꓪ ꓓꓻˍ ꓡꓳ꓿ ꓖꓳ ꓕꓯ ꓬꓲ ꓟꓹ ꓟ ꓠꓬ ꓥꓪ ꓤꓽꓳ ꓣꓳꓽ ꓬꓲꓼ ꓔꓯ ꓠꓬ ꓝꓴꓲ ꓖ ꓖꓶ ꓠꓽ ꓗꓸ ꓡꓳ ꓐꓯ ꓢꓲ ꓠꓬꓲ ꓬꓲ ꓟꓹ ꓠꓬ ꓬꓲ ꓔ ꓖꓴ ꓗꓪ ꓡꓽ ꓙꓰˍ ꓡꓳ꓿ ꓢ ꓘꓪ ꓕꓯ ꓬꓲ ꓟꓹ ꓟ ꓠꓬ ꓬꓲ ꓢꓯꓼ ꓕꓲ ꓟꓽ ꓑ ꓙꓽ ꓗꓷꓳ꓿ ꓖꓳ ꓕꓯ ꓬꓲ ꓟꓹ ꓟ ꓠꓬ ꓬꓲ ꓤ ꓠꓱ ꓐꓴ ꓔꓯ ꓡꓳꓸ ꓠꓬꓲ ꓠꓹ ꓟ ꓐꓱ ꓶ ꓬꓲ ꓤ ꓠꓱ ꓐꓴ ꓔ ꓔꓬ ꓟ ꓗꓪ ꓗꓪ ꓙꓰ ꓡꓰˍ ꓡꓳ꓿ ꓖꓳ ꓕꓯ ꓬꓲ ꓟꓹ ꓟ ꓠꓬ ꓥꓪ ꓤ ꓐꓴ ꓮ ꓡꓲ ꓗ ꓡꓰ ꓪꓯꓼ ꓐꓰ ꓐꓯ ꓖꓶˍ ꓡꓳ꓿ ꓖꓳ ꓕꓯ ꓤ ꓠꓱ ꓤ ꓐꓴ ꓠꓬ ꓮꓽ ꓙꓵ ꓕꓲ ꓪꓽ ꓔꓬ ꓢꓲ ꓠꓬꓲ ꓮ ꓟꓳ ꓬꓲ ꓥꓪ ꓔꓯ ꓬꓰ ꓥꓳꓽ ꓡꓰˍ ꓟ ꓝꓴꓲ ꓔꓯ ꓖ ꓖꓶ ꓗꓷꓳ ꓐꓰ ꓫꓸ ꓕꓱ ꓗꓷꓳ꓿ ꓤ ꓠꓱ ꓤ ꓠꓬ ꓙꓳˍ ꓟ ꓪꓴꓸ ꓠꓬꓲ ꓬꓲ ꓮ ꓬꓲꓼ ꓡꓰ ꓬꓲ ꓔꓯ ꓬꓰ ꓗꓷ ꓟ ꓝꓴꓲ ꓔꓯ ꓖ ꓖꓶ ꓗꓷ ꓢꓲ ꓠꓬꓲ ꓬꓲ ꓮ ꓬꓲꓼ ꓒ ꓕꓲ ꓗꓪ ꓔꓬ ꓡꓰˍ ꓟ ꓥ ꓡꓳ꓿ ꓥ ꓪꓽ ꓬꓲꓼ ꓤ ꓠꓬꓲ ꓤ ꓐꓴ ꓕꓲ ꓔꓯ ꓥꓳꓽ ꓔꓯ ꓣꓳꓽ ꓐꓴ ꓡꓳꓸ ꓟꓳꓻ ꓪ ꓓꓻˍ ꓕꓯ ꓕꓲ ꓧꓪꓹ ꓧꓪꓹ ꓠꓬ ꓕꓲ ꓦꓲ ꓘꓴꓽ ꓗꓪ ꓥ ꓟꓲꓽ ꓫꓵꓽ ꓪꓴ ꓮꓽ ꓟꓬꓹ ꓛꓲ ꓙꓳˍ ꓟ ꓔꓯ ꓡꓳꓸ ꓟꓳꓻ ꓪ ꓓꓻˍ ꓡꓳ꓿ ꓕꓲ ꓧꓪꓹ ꓧꓪꓹ ꓠꓬ ꓣꓳꓽ ꓮ ꓬꓲꓼ ꓣꓳꓽ ꓠꓬꓲ ꓤ ꓣꓳꓽ ꓠꓬꓲ ꓟ ꓐꓴ ꓬꓰ ꓥꓳꓽ ꓡꓰˍ ꓟ ꓝꓴꓲ ꓔꓯ ꓗ ꓖꓶ ꓠꓹ ꓟ ꓐꓱ ꓶ ꓮꓽ ꓟꓬꓹ ꓛꓲ ꓫꓸ ꓔ ꓟ ꓟꓲꓽ ꓙꓳˍ ꓟ ꓥ ꓡꓳ꓿ ꓖꓳ ꓡꓱ ꓥ ꓟ ꓪꓴꓸ ꓠꓬꓲ ꓣꓳꓽ ꓮ ꓬꓲꓼ ꓣꓳꓽ ꓠꓬꓲ ꓤ ꓣꓳꓽ ꓠꓬꓲ ꓟ ꓣꓳꓽ ꓬꓰ ꓥꓳꓽ ꓡꓰˍ ꓟ ꓐꓯ ꓥꓳꓽ ꓡꓰˍ ꓟ ꓛ ꓡꓰˍ ꓟ ꓝꓴꓲ ꓔꓯ ꓗ ꓖꓶ ꓖꓶ ꓢꓲ ꓠꓬꓲ ꓕꓲ ꓦꓲ ꓡ ꓞꓳ ꓘꓴꓽ ꓗꓪ ꓮꓽ ꓟꓬꓹ ꓛꓲ ꓗꓹ ꓛꓲ ꓢꓲ ꓡꓲꓽˍ ꓟ ꓮꓽ ꓟꓬꓹ ꓛꓲ ꓗꓹ ꓛꓲˍ ꓟ ꓟꓲ ꓓꓳꓽ ꓙꓳˍ ꓟ ꓕꓲ ꓦꓲ ꓒꓬꓱꓼ ꓡ ꓓꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿